ꓠꓬꓲꓸ ꓟꓲ ꓡꓯꓼ ꓫꓴ ꓮꓽ ꓘꓶꓸ ꓒꓵꓽˍ ꓟ ꓮꓽ ꓟ ꓟꓬꓱ ꓢꓴ ꓔꓯ ꓮꓽ ꓟ ꓖꓶˍ ꓥꓳ ꓐꓯ ꓠꓴ ꓠꓴ ꓮ ꓡꓲ ꓕꓲ ꓝꓮꓲ ꓗꓪ ꓠꓬꓲ ꓔ ꓐꓯ꓿ ꓠꓬꓲꓸ ꓟꓲ ꓠꓬ ꓡꓽ ꓟ ꓠꓬ ꓚꓱꓸ ꓛꓱ ꓣꓳ ꓡ ꓙꓳ ꓐꓯ ꓠꓴ ꓠꓴ ꓮ ꓡꓲ ꓛꓱ ꓠꓬꓲ ꓔ ꓐꓯ꓿ ꓓꓵꓽ ꓙꓽ ꓓꓴ ꓥ꓾ ꓓꓵꓽ ꓙꓽ ꓓꓴ꓿ ꓖꓳ ꓡꓱ ꓠꓬꓲ ꓓꓳ ꓘꓳ ꓓꓳ ꓞꓳ ꓐꓳ ꓥ ꓟꓲ ꓟꓲ ꓚꓬ ꓗꓪ ꓠꓬꓲ ꓔ ꓪ ꓟ ꓠꓬ ꓮꓽ ꓘꓶꓸ ꓧꓹ ꓟ ꓖꓶ ꓕꓲ ꓫꓵꓽ ꓙꓳˍ ꓥ꓿ ꓕꓲ ꓧꓪ ꓧꓪ ꓠꓬ ꓣꓳ ꓠꓬ ꓮꓽ ꓣꓳ ꓮꓽ ꓣꓳ ꓮ ꓕꓯ ꓕꓯ ꓠꓬꓲ ꓔ ꓚꓳˍ ꓟ ꓠꓬ ꓕꓱ ꓟ ꓠꓬ ꓮꓽ ꓣꓳ ꓮꓽ ꓣꓳ ꓚꓳ ꓔ ꓟ ꓫꓱ ꓫꓱ ꓗꓷ ꓡꓰˍ ꓟ ꓖꓶ ꓙꓳˍ ꓥ꓿ ꓖꓳ ꓐꓳ ꓔ ꓐꓳ ꓙꓲ ꓟꓽ ꓠ ꓖ ꓘꓶ ꓮꓽ ꓣꓳ ꓖꓶ ꓮ ꓔꓯ ꓢꓯꓼ ꓕꓵꓼˍ ꓠꓬ ꓪꓴ-ꓢ ꓐꓱ ꓶ ꓙꓲˍ ꓥꓳ ꓕꓱ ꓡꓱ ꓐꓯˍ ꓥ꓿ ꓕꓱ ꓟ ꓔꓯ ꓟ ꓣꓳ ꓕꓲ ꓘꓶꓽ ꓕꓱ ꓡꓱ ꓢꓯꓼ ꓖꓶ ꓠꓲꓹ ꓫꓵˍ ꓥ꓿ ꓠꓽ ꓥꓪꓽ ꓠꓬꓲ ꓟ ꓔꓯ ꓕꓱ ꓗꓪ ꓟꓬꓱꓽ ꓬꓰˍ꓿ ꓮꓸ ꓫꓵ ꓑꓯꓹ ꓬꓰˍ꓾ ꓮꓸ ꓫꓵ ꓟꓲꓽ ꓬꓰˍ꓿ ꓡꓯꓼ ꓒꓯꓹ ꓝꓸ ꓠꓹ ꓟ ꓐꓱ ꓶ ꓮꓽ ꓘꓶꓸ ꓙꓽ ꓖꓶ ꓔꓬ꓿ ꓢꓲꓽ ꓪꓰ ꓫꓴꓽ ꓢꓴ ꓫꓴꓽ ꓔꓬ꓿ ꓙꓳ ꓗꓪ ꓬꓲ ꓛꓲ ꓔꓲ ꓗꓪ ꓕꓳ ꓐꓳ ꓢꓴ ꓖꓳ ꓐꓳ ꓔꓬ꓿ ꓡꓳ ꓗꓶꓸ ꓡꓳ ꓟ ꓞꓲꓽ ꓢꓴ ꓮꓽ ꓘꓶꓸ ꓕꓲ ꓞꓲꓽ ꓔꓬ꓿ ꓮ ꓡꓯ ꓟꓴ ꓡꓳ ꓛꓲ ꓡ ꓕꓯ ꓥꓳ ꓐꓯ ꓠꓬ ꓮꓽ ꓟ ꓖ ꓔꓯ ꓔꓯ ꓡꓳꓸ ꓔꓬ꓾ ꓡꓳꓸ ꓔꓬ ꓐꓯ ꓟꓽ ꓢꓯꓼ ꓓꓽ ꓐꓲ ꓟ ꓪꓴꓽ ꓓ ꓐꓱ ꓠꓯ ꓮꓽ ꓟ ꓖ ꓔꓯ ꓔꓯ ꓡꓳꓸ ꓔꓬ꓿ ꓮ ꓡꓲ ꓥ 12 ꓙꓲ ꓛꓲ ꓡꓯ ꓜꓽ ꓜꓽ ꓓꓻ ꓡꓯ ꓕꓳ ꓐꓳ ꓢꓴ ꓟ ꓖ ꓔꓯ ꓔꓯ ꓦꓲ ꓟ ꓟ ꓗꓳ ꓡꓳ ꓗꓳ ꓡꓳ ꓟꓶˍ ꓙꓳ ꓕꓲ ꓓ꓿ ꓕꓲ ꓠꓬ ꓟꓽ ꓥ ꓐꓯ ꓢꓲ ꓠꓲ ꓜꓽ ꓓꓴ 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 ꓪꓴ ꓠꓹ ꓟ ꓐꓱ ꓥꓪ ꓠꓴꓽ ꓕꓱ ꓡꓱ ꓖꓪ ꓙꓱ ꓧꓳ ꓕꓯ ꓙꓲ ꓪꓴ ꓪ꓿ ꓙꓲ ꓪꓴ ꓢꓴ ꓖꓶ ꓠꓬꓲ ꓪꓽ ꓢ ꓪꓽ ꓛꓲ ꓙꓳˍ꓿ ꓖꓳ ꓕꓯ ꓙꓲ ꓢꓲ ꓡ ꓕꓯ ꓕꓲ ꓒꓵꓹ ꓓꓽ ꓟ ꓪꓴꓻ ꓔꓯꓹ ꓡꓳ꓿ ꓕꓲ ꓒꓵꓹ ꓓꓽ ꓟ ꓪꓴꓻ ꓔꓯꓹ ꓡ ꓕꓯ ꓥꓪ ꓔꓯ ꓒꓴ ꓖꓶ ꓡꓲꓸ ꓡꓳ꓿ ꓕꓲ ꓒꓵꓹ ꓓꓽ ꓖꓶ ꓡꓲꓸ ꓖꓶ꓿ ꓮ ꓡꓲ ꓗꓷ ꓡꓰ ꓥ ꓐꓯ ꓐꓶꓻ ꓙ ꓢꓴ ꓕꓲ ꓣꓳ ꓙꓳˍ ꓥ ꓕꓱ ꓡꓱ ꓐꓯˍ꓿ ꓥꓪ ꓔꓯ ꓑꓲ ꓡꓳ꓿ ꓤ ꓖꓶ ꓓꓰꓽ ꓤ ꓙꓲ ꓐꓶꓻ ꓙ ꓢꓴ ꓙꓳˍ ꓠꓴ ꓐꓶꓻ ꓛꓲˍ ꓗ ꓐꓶꓻ ꓟꓽ ꓛꓲ ꓡ ꓗ ꓐꓶꓻ ꓙ ꓢꓴ ꓙꓳˍ ꓠꓬ ꓐꓶꓻ ꓟꓽ ꓛꓲ ꓥ꓿ ꓠꓬꓲꓸ ꓟꓲ ꓣꓳ ꓟꓲ ꓠꓯ ꓡ ꓞꓳ ꓢꓲ ꓫꓬ ꓕꓳ ꓗꓪ ꓡꓳꓸ ꓠꓬꓲ ꓕꓯ ꓟꓲ ꓠꓯ ꓡ ꓞꓳ ꓥ ꓕ ꓑꓳꓸ ꓠꓬ ꓝꓴꓲ ꓙꓳ ꓡꓰꓳ ꓕꓱ ꓡꓱ ꓐꓯˍ꓿ ꓮꓽ ꓟ ꓖꓶ ꓝꓴꓲ ꓙꓳ ꓡꓰꓳ ꓕꓱ ꓡꓱ ꓐꓯˍ꓿ ꓖꓳ ꓟ ꓑꓳꓸ ꓓꓴ ꓝꓴꓲ ꓕꓱ ꓟ ꓔꓯ ꓐꓶꓻ ꓠꓹ ꓟ ꓝꓴꓲ ꓕꓱ ꓟ ꓔꓯ ꓗꓷ ꓠꓹ ꓟ ꓠꓬ ꓮ ꓡꓲ ꓫꓵꓽ ꓗꓪ ꓐꓰ ꓥ ꓟꓲ ꓟꓽ ꓐ ꓡ꓿ ꓒꓴ ꓫꓵꓻ ꓗꓪ ꓐꓰ ꓥ ꓠꓴ ꓟꓽ ꓐ ꓡ꓿ ꓙꓵꓽ ꓪ ꓗꓪ ꓐꓰ ꓟꓲ ꓓꓳꓽ ꓗꓪ ꓐꓰ ꓥ ꓟꓽ ꓐ ꓡ꓿ ꓖꓳ ꓟ ꓑꓶꓸ ꓓꓴ ꓐ ꓡ ꓢꓴ ꓬꓲꓻ ꓙ ꓐ ꓡ ꓢꓴ ꓕꓲ ꓣꓳ ꓣꓱꓽ ꓬꓯꓼ꓿ ꓖꓳ ꓟ ꓑꓶꓸ ꓓꓴ ꓓꓳꓹ ꓟꓴ ꓟꓴꓽ ꓖꓪ ꓕꓳ ꓶ 61 ꓚꓱꓹ ꓗꓪ ꓕꓱ ꓡꓱ ꓐꓯˍ꓿ 61 ꓚꓱꓹ ꓗꓪ ꓝꓴꓲ ꓗꓪ ꓐꓰ ꓫꓴꓹ ꓠꓹ ꓟ꓾ ꓝꓴꓲ ꓗꓪ ꓐꓰ ꓪꓴꓻ ꓠꓹ ꓟ ꓚꓬꓴ ꓢꓲ ꓒꓽ ꓐꓶ ꓖꓴ ꓡꓰꓳ꓿ ꓮ ꓣꓳ ꓤ ꓓꓳ ꓖꓴ ꓡꓰꓳ꓿ ꓬꓰ-ꓢꓴ ꓐꓶ ꓖꓴ ꓡꓰꓳ꓿ ꓙꓲ-ꓢꓴ ꓓꓳ ꓖꓴ ꓡꓰꓳ꓿ ꓥꓪ ꓝꓴꓲ ꓠꓲ ꓝꓲ ꓝꓲ ꓗꓹ ꓟꓲ ꓪꓽ ꓡꓰ ꓐꓰ ꓞꓲ ꓒꓴ ꓡꓰꓳ꓿ ꓮ ꓡꓲ ꓥ ꓟꓲ ꓟꓲ ꓠꓯ ꓞꓳ ꓤ ꓠꓬ ꓚꓬꓴ ꓙ ꓢꓴ ꓐꓶꓻ ꓙ ꓢꓴ ꓟꓽ ꓙꓳ ꓐꓯ ꓠꓬ ꓫꓵꓻ ꓟ ꓡꓰ ꓥꓳ꓿ ꓥꓳ ꓡꓳꓸ ꓓꓴ ꓟꓽ ꓙꓳ꓿ ꓥꓳ ꓡꓳꓸ ꓓꓴ ꓟꓽ ꓙꓳ꓿ ꓢꓲꓽ ꓫꓬ ꓕꓳ ꓶ ꓖꓳ ꓐꓯ ꓕꓯ ꓠꓬ ꓞꓳ ꓤ ꓪꓽ ꓤ ꓠꓬ ꓮ ꓣꓳ ꓡꓰ ꓐꓰ ꓪꓴꓸ ꓙꓰ ꓖꓳ ꓐꓯ ꓙꓳ꓿ ꓮꓽ ꓟ ꓡꓰ ꓣꓱꓽ ꓟꓽ ꓠ ꓪꓴꓸ ꓙꓰ ꓖꓳ ꓕꓱ ꓡꓱ ꓐꓯ꓿ ꓠꓬꓲ ꓟꓲ ꓮ ꓣꓳ ꓡꓳꓸ ꓒ ꓟꓲꓽ ꓐꓬꓱꓽ ꓘꓶꓽ ꓠꓬ ꓫꓵꓽ ꓥ꓿ ꓮ ꓣꓳ ꓕꓱ ꓫꓵꓽ ꓠꓬ ꓟꓬ ꓟꓽ ꓞꓲ ꓟꓽ ꓕꓲ ꓟ ꓙꓱꓽ ꓤ ꓥꓳ꓿ ꓟꓽ ꓡ ꓔꓲ ꓖꓳ ꓟ ꓑꓶꓸ ꓓꓴ ꓮ ꓣꓳ ꓡꓳꓸ ꓒ ꓠꓬ ꓙꓽ ꓥꓪ ꓕꓳ ꓪꓴꓸ ꓟꓽ ꓗ ꓖꓼ ꓔꓬ ꓢꓲ ꓠꓲ ꓥꓪ ꓣꓳ ꓟ ꓡ ꓞꓲ ꓕꓲ ꓔꓱꓹ ꓠꓬꓲ ꓗꓹ ꓢꓯꓼ ꓠꓴ ꓪꓰ ꓬꓲ ꓚꓱꓹ ꓟꓽ ꓙꓳ꓿ ꓮ ꓡꓲ ꓥ ꓟꓲ ꓒꓲꓼ ꓬꓰ ꓟ ꓣꓳ ꓔꓯ ꓮ ꓡꓲ ꓗꓹ ꓠ ꓧꓪ ꓙꓰ ꓠ ꓗꓹ ꓥꓳ꓾ ꓧꓪ ꓙꓰ ꓠ ꓗꓹ ꓥꓳ꓿ ꓟꓽ ꓧꓪ ꓟꓳ ꓟꓽ ꓢ ꓧꓪ ꓙꓰ ꓐꓯ ꓥ꓿ ꓡꓴꓽ ꓘꓹ ꓕꓳ ꓗꓪ ꓟꓽ ꓧꓪ ꓟꓳ ꓟꓽ ꓢ ꓧꓪ ꓙꓰ ꓥ ꓕꓱ ꓡꓱ ꓐꓯ꓿ ꓖꓳ ꓡꓱ ꓠꓬꓲ ꓪꓴꓸ ꓙꓰ ꓟ ꓟꓲ ꓠꓯ ꓡ ꓞꓳ ꓔꓯ ꓚꓬꓴ ꓙ ꓠꓹ ꓟ ꓐꓱ ꓶ ꓪꓴ-ꓢ ꓠꓬ ꓟꓲ ꓠꓯ ꓗꓪ ꓡ ꓢꓲ ꓣꓳ ꓔꓯ ꓧꓪ ꓡ ꓡꓳ꓿ ꓟ-ꓕꓲ-ꓕꓳ 1 ꓕꓱ 21 ꓝꓲ ꓗꓪ ꓡꓱ ꓐꓯ꓿ ꓬꓲ ꓟꓬꓱ ꓠꓬ ꓦ ꓬꓲ ꓟꓬꓱ ꓠꓬ ꓡꓱ ꓐꓯ ꓲ-ꓟ-ꓠꓴ-ꓡꓲ ꓥ ꓡꓳ ꓐꓯ꓿ ꓲ-ꓟ-ꓠꓴ-ꓡꓲ ꓐꓯ ꓟ ꓡꓰ ꓐꓯ ꓪꓴ-ꓢ ꓣꓳ ꓐꓰ ꓔꓬ ꓡ ꓡꓳ꓿ ꓠꓴ ꓒ ꓕꓲ ꓐꓯ ꓖꓶ ꓪꓴ-ꓢ ꓠꓬꓲ ꓣꓳ ꓐꓰ ꓔꓬ ꓥ ꓐꓯ ꓠꓴ ꓒ ꓕꓲ ꓟ ꓔꓯ ꓬꓲꓼ ꓤ ꓠꓬꓲ ꓤ ꓐꓳ ꓣꓳ ꓬꓲ ꓚꓱꓹ ꓟ ꓙꓳ ꓥ꓿ ꓪꓴ-ꓢ ꓐꓰ ꓣꓳ ꓐꓰ ꓔꓬ ꓡ ꓢꓴ ꓥꓳ ꓖꓳ ꓐꓯ ꓔꓯ ꓪꓴ-ꓢ ꓠꓬꓲ ꓦꓲ ꓙꓱ ꓘꓳ ꓣꓳ ꓐꓰ ꓔꓬ ꓡ ꓐꓰ ꓠꓯ ꓦꓲ ꓙꓱ ꓤ ꓘꓳ ꓣꓳ ꓐꓰ ꓔꓬ ꓡ ꓣꓳ ꓮ ꓡꓲ ꓐꓰ ꓮ ꓡꓲ ꓥ ꓟ ꓢꓲ ꓒꓽ ꓬꓰ-ꓢꓴ ꓬꓲ ꓫꓱ ꓕꓲ ꓟ ꓠꓬ ꓟꓲ ꓠꓯ ꓡ ꓞꓳ ꓮ ꓡꓲ ꓥ ꓟ ꓫꓱ ꓫꓱ ꓣꓳ ꓬꓲ ꓥ ꓟꓲ ꓢꓳ ꓟꓶ ꓡꓰꓳ ꓐꓯ ꓥ꓿ ꓣꓳ ꓫꓸ ꓙꓵ ꓬꓲ ꓫꓸ ꓙꓵ ꓗꓷꓳ꓾ ꓣꓳ ꓦꓲ ꓟꓶ ꓬꓲ ꓦꓲ ꓟꓶ ꓗꓷꓳ꓾ ꓣꓳ ꓠꓲꓹ ꓟ ꓫꓸ ꓬꓲ ꓖꓶ ꓫꓸ ꓗꓷꓳ꓾ ꓫꓸ ꓝꓴꓲ ꓟꓲ ꓬꓰ ꓟꓬ ꓫꓵ ꓔꓳꓹ ꓜꓳꓽ ꓗꓷꓳ꓿ ꓖꓳ ꓟ ꓑꓳꓸ ꓓꓴ ꓣꓳ ꓐꓰ ꓙꓽ ꓜꓲꓼ ꓙ ꓐ ꓡ ꓥ ꓕꓱ ꓡꓱ ꓐꓯ꓿ ꓦꓬꓼ ꓠꓬꓲ ꓚꓬꓹ ꓐꓯ ꓥ꓿ ꓕꓯ ꓥꓳ ꓗꓪ ꓠꓬꓲ ꓡꓳ ꓟꓲ ꓥꓳ ꓙꓳ ꓡꓰ ꓐꓯ ꓗꓴ ꓛꓲ ꓢ ꓓ ꓐꓯ ꓟ ꓥ꓿ ꓠꓻ ꓡꓯꓼ ꓓ ꓐꓯ ꓙꓽ ꓜꓲ ꓐꓯ ꓫꓬ ꓠꓯ ꓟꓽ ꓥ ꓓ ꓗꓷ ꓥ ꓫꓵ ꓢꓷꓸ ꓗꓷ ꓬꓲ ꓓꓻ ꓬꓲ ꓕꓲ ꓡꓰ ꓐꓯ ꓓꓴ ꓥꓳ꓿ ꓖꓳ ꓡꓱ ꓟꓲ ꓣꓳ ꓫꓸ ꓙꓵ ꓟꓶ ꓙꓵ ꓔꓬ ꓕꓯ ꓠꓻ ꓔꓬ ꓕꓯ ꓢꓯꓼ ꓐꓽ ꓔꓬ ꓕꓯ ꓥꓪ ꓖꓶ ꓔꓳꓹ ꓜꓳꓽ ꓝꓴ ꓡꓯ ꓪꓰ ꓕꓲ ꓟ ꓥꓪ ꓖꓶ ꓟꓯꓻ ꓝꓴ ꓡꓯ ꓐꓯ ꓕꓯ ꓮ ꓐꓽꓳ ꓢꓲ ꓒꓽꓳ ꓐꓯ ꓕꓯ ꓥꓪ ꓖꓶ ꓔꓳꓹ ꓜꓳꓽ ꓝꓴ ꓕꓲ ꓟ ꓬꓲ ꓙꓬ ꓠꓽ ꓕ ꓢꓲ ꓒꓽ ꓬꓲ ꓠꓲꓹ ꓟ ꓗꓪ ꓕꓱ ꓡꓱ ꓫꓵꓽ ꓠꓲꓹ ꓟ ꓙꓳ꓿ ꓖꓳ ꓡꓱ ꓠꓬꓲ ꓢꓲ ꓒꓽ ꓬꓰ-ꓢꓴ ꓠꓬ ꓣꓳ ꓐꓱ ꓶ ꓡ ꓟ ꓠꓬꓲ ꓣꓳ ꓔꓯ ꓙꓽ ꓜꓲꓼ ꓟ ꓡꓰ ꓟꓽ ꓞꓲ ꓣꓳ ꓔꓯ ꓬꓰ ꓙ ꓠꓹ ꓟ ꓐꓱ ꓶ ꓥꓳ꓿ ꓢꓲ ꓛꓬ ꓕꓳ ꓗꓪ ꓣꓱꓽ ꓛꓰ ꓐꓯ ꓟ ꓕꓲ ꓘꓶꓽ ꓙꓳ꓿ ꓬꓲ ꓟꓹ ꓟꓬꓹ ꓫꓵ ꓐꓯ ꓣꓱꓽ ꓛꓰ ꓢꓴ ꓥꓳ ꓗꓪ ꓠꓬ ꓖꓣꓷ-ꓢ ꓕꓲ ꓘꓶꓽ ꓐꓯ ꓥ꓿ ꓮꓸ ꓫꓵ ꓟꓸ ꓟꓲ ꓙ ꓣꓱꓽ ꓛꓰ ꓐꓯ ꓟ ꓟꓶ ꓟꓽ ꓒꓵꓽ ꓢꓴ ꓔꓯ ꓖꓶˍ ꓟ ꓐꓯ ꓠꓬ ꓟꓶ ꓟꓽ ꓒꓵꓽ ꓢꓴ ꓔꓯ ꓖꓶˍ ꓟ꓿ ꓥꓪ ꓠꓽ ꓟꓶ ꓟꓽ ꓒꓵꓽ ꓢꓴ ꓥꓳ ꓐꓯ꓿ ꓪꓴ-ꓢ ꓣꓱꓽ ꓛꓰ ꓗꓪ ꓐꓰ ꓬꓲ ꓤ ꓠꓱ ꓒꓬꓱꓼ ꓡꓳ꓿ ꓮ-ꓟꓯ꓿ ꓖꓳ ꓡꓱ ꓠꓬꓲ ꓟꓶ ꓟꓽ ꓒꓵꓽ ꓢꓴ ꓔꓯ ꓪꓴ-ꓢ ꓬꓲ ꓣꓱꓽ ꓛꓰ ꓕꓱ ꓟ ꓖꓶ ꓡ ꓢꓲ ꓠꓲ ꓠꓴ ꓐꓲ ꓥꓪ ꓔꓯ ꓠꓬ ꓡꓰ ꓐꓯ ꓣꓱꓽ ꓛꓰ ꓗꓪ ꓐꓰ ꓣꓳ ꓔꓯ ꓕꓲ ꓞꓲꓼ ꓕꓲ ꓑ ꓢꓯꓼ ꓟꓬ ꓝꓸ ꓖꓶ ꓡ ꓟ ꓠꓬꓲ ꓢꓲ ꓒꓽ ꓬꓰ-ꓢꓴ ꓙꓲ-ꓢꓴ ꓑꓶꓸ ꓓꓴ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓟꓲ ꓠꓯ ꓗꓪ ꓦꓵꓻ ꓡ ꓕꓯ ꓟꓴꓽ ꓗꓪ ꓝꓲ ꓓꓴ ꓐ ꓡꓰ ꓐꓯ꓾ ꓚꓬꓴ ꓙ ꓢꓴ ꓕꓲ ꓣꓳ ꓡꓰ ꓐꓯ꓾ ꓐꓱ ꓡꓱ ꓦꓱꓽ ꓗꓪ ꓦꓵꓻ ꓡꓳ ꓕꓱ ꓡꓱ ꓐꓯ ꓡꓯ ꓟꓽ ꓥ꓿ ꓮ ꓟ ꓠꓽ ꓗꓹ ꓛꓲ ꓓꓳꓽ ꓥꓳ ꓡꓯ ꓟꓽ ꓥ꓾ ꓗꓹ ꓛꓲ ꓓꓳꓽ ꓥꓳ꓿ ꓚꓬꓴ ꓙ ꓢꓴ ꓕꓲ ꓣꓳ ꓛꓲ ꓡꓳ ꓐꓯ ꓔ ꓮ ꓠꓯ ꓜꓳꓽ ꓟ ꓐꓯ ꓥꓳ꓿ ꓙꓳ ꓮ ꓙꓬ ꓐꓴ ꓫꓵ ꓮ ꓙꓬ ꓬꓲꓻ ꓗꓪ ꓥꓪ ꓮ ꓙꓬ ꓕꓲ ꓣꓳ ꓖꓳ ꓔꓷꓹ ꓬꓲ ꓟꓽ ꓥ꓾ ꓕꓱ ꓔꓷꓹ ꓬꓲ ꓟꓽ ꓥ ꓟ ꓬꓲ ꓮ ꓔꓱꓹ ꓠꓬꓲ ꓬꓲ ꓙ ꓡꓯ ꓟ ꓬꓲ ꓙ ꓡꓯ ꓟ ꓓꓳ ꓟ ꓐꓯ꓿ ꓮ ꓡꓲ ꓟ ꓡꓰ ꓟꓽ ꓟꓳ ꓦꓬ ꓕꓲ ꓠꓽ ꓛꓲ ꓚ ꓟ ꓕꓲ ꓶꓻ ꓕꓲ ꓧꓶꓹ ꓔꓯꓹ ꓕꓱ ꓠꓬꓲ ꓮ ꓕꓯ ꓚꓬꓴ ꓟꓶ ꓡꓰꓳ꓾ ꓬꓲꓻ ꓙ ꓐ ꓡꓰꓳ꓿ ꓗꓷ ꓡꓰ ꓠꓬꓲ ꓪꓴ-ꓢ ꓥ ꓟꓲ ꓣꓳ ꓔꓯ ꓠꓲꓹ ꓠꓵ ꓟ ꓐꓴ ꓓꓴ ꓕꓱ ꓠꓴ ꓪꓽ ꓔꓯ ꓠꓲꓹ ꓠꓵ ꓟ ꓗꓸ ꓚꓬꓴ ꓐꓯ ꓟ ꓢꓲ ꓒꓽ ꓬꓰ-ꓢꓴ ꓮ ꓡꓲ ꓫꓵꓽ ꓗꓷ ꓐꓰ ꓟꓳꓸ ꓖꓶ ꓗꓷ ꓡꓯꓼ ꓐꓳ ꓔꓶꓸ ꓓꓴ ꓗꓪ ꓐꓰ ꓟꓳꓸ ꓖꓶ ꓗꓷ ꓡꓳ꓿ ꓟꓶ ꓟꓽ ꓒꓵꓽ ꓢꓴ ꓣꓳ ꓔꓯ ꓪꓴ-ꓢ ꓫꓱꓸ ꓤ ꓠꓲꓹ ꓗꓪ ꓐꓰ ꓡꓯꓼ ꓐꓳ ꓔꓶꓸ ꓗꓪ ꓐꓰ ꓟꓳꓸ ꓖꓶ ꓗꓷ꓿ ꓖꓳ ꓡꓱ ꓠꓬꓲ ꓠꓴ ꓪꓽ ꓐꓱ ꓶ ꓚꓬꓴ ꓙ ꓢꓴ ꓕꓲ ꓣꓳ ꓛꓲ ꓡ ꓥꓳ ꓐꓯ ꓕꓯ ꓕꓲ ꓟ ꓗꓹ ꓛꓲ ꓓꓳ ꓟ ꓥ꓾ ꓗꓹ ꓛꓲ ꓓꓳ ꓥꓳ꓿ ꓖꓳ ꓡꓱ ꓟꓲ ꓢꓲ ꓒꓽ ꓬꓰ-ꓢꓴ ꓕꓲ ꓒꓳꓹ ꓗꓪ ꓡꓰ ꓗꓷ ꓣꓳ ꓠꓲ ꓐꓯ ꓕꓽ ꓗꓹ ꓛꓲ ꓒ ꓟ ꓡꓳ ꓐꓯ ꓕꓲ ꓗꓪ ꓕꓲ ꓣꓳ ꓟ ꓗꓹ ꓛꓲ ꓢꓲ ꓒꓽ ꓬꓰ-ꓢꓴ ꓟ ꓗꓹ ꓛꓲˍ ꓟ ꓫꓸ ꓙꓵ ꓟꓶ ꓙꓲˍ ꓟ ꓢꓴ ꓡꓰ ꓓꓶꓽˍ ꓟ ꓢꓴ ꓡꓰ ꓟꓽ ꓒꓵꓽˍ ꓟ ꓢꓴ ꓡꓰ ꓠꓬꓲꓸ ꓜꓲˍ ꓟ ꓢꓴ ꓡꓰ ꓮ ꓡꓲ ꓐꓯ ꓛꓳꓽ ꓪꓴꓸ ꓛꓳꓽ ꓦꓴˍ ꓟ ꓬꓲ ꓕꓲ ꓒꓳꓹ ꓗꓪ ꓟꓬ ꓟꓽ ꓞꓲ ꓫꓸ ꓙꓵˍ ꓟ ꓢꓲ ꓒꓽ ꓬꓰ-ꓢꓴ ꓬꓲ ꓟꓯꓻ ꓙ ꓗꓷ ꓫꓵꓽ ꓥꓳ꓿ ꓖꓳ ꓟ ꓐꓴ ꓓꓴ ꓬꓰ-ꓢꓯꓼ ꓕꓳ 53 ꓕꓱ ꓠꓯꓸꓼ ꓗꓪ ꓣꓳ ꓬꓲ ꓛꓬ ꓚꓰꓹ ꓫꓵꓹ ꓙꓰ ꓟ ꓠꓬ ꓕꓱ ꓕꓲ ꓣꓳ ꓟ ꓔꓯ ꓒꓵꓽ ꓡꓰꓳ ꓐꓯˍ꓾ ꓢꓲ ꓒꓽ ꓬꓰ-ꓢꓴ ꓔꓯ ꓒꓵꓽ ꓡꓰꓳ ꓐꓯˍ꓿ ꓖꓳ ꓡꓱ ꓠꓬꓲ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓬꓳ-ꓦ ꓕꓳ 19 ꓕꓱ 30 ꓝꓲꓸ ꓗꓪ ꓡꓰ ꓐꓯˍ꓾ ꓬꓲ ꓓꓳ ꓡꓰꓳ꓿ It is finished. ꓬꓲ ꓓꓲ ꓐ ꓥ ꓧꓪ ꓒꓴ ꓠꓽ ꓢꓲ ꓒꓽ ꓬꓰ-ꓢꓴ ꓬꓲ ꓓꓳ ꓡꓰꓳ꓿ ꓣꓳ ꓔꓯ ꓠꓲꓹ ꓠꓵ ꓟ ꓑꓶꓸ ꓓꓴ ꓥꓳ꓿ ꓠꓲꓹ ꓠꓵ ꓟ ꓬꓲꓼ ꓤ ꓠꓬꓲ ꓤ ꓐꓴ꓿ ꓖꓳ ꓟ ꓑꓶꓸ ꓓꓴ ꓢꓲ ꓒꓽ ꓬꓰ-ꓢꓴ ꓙꓲ-ꓢꓴ ꓣꓳ ꓐꓱ ꓶ ꓡꓯꓼ ꓐꓳ ꓔꓶꓸ ꓓꓴ ꓪ ꓕꓯ ꓔꓶ ꓗꓹ ꓔꓯ ꓬꓲ ꓮ ꓡꓲ ꓗꓹ ꓟꓵꓽ ꓡꓰ ꓠꓯ ꓞꓲ ꓡꓰꓳ ꓐꓯˍ ꓟ ꓥ꓾ ꓟꓵꓽ ꓠꓯ ꓞꓲ ꓡꓰꓳ ꓐꓯˍ꓿ ꓢꓲ ꓒꓽ ꓬꓰ-ꓢꓴ ꓝꓴꓲ ꓟꓽ ꓙꓳ ꓢꓴ ꓟ ꓪꓴ-ꓢ ꓬꓲ ꓤ ꓔꓲ ꓕꓲ ꓣꓳ ꓣꓳ ꓐꓱ ꓶ ꓫꓵꓻ ꓙ ꓡ ꓔꓯ ꓟꓴꓽ ꓗꓪ ꓡꓰ ꓠꓲꓹ ꓟ ꓫꓸ ꓙ ꓟ ꓡꓰ ꓐꓰ ꓗꓹ ꓥ꓿ ꓢꓲ ꓒꓽ ꓪꓴ-ꓢ ꓐꓹ ꓐ ꓪꓴ-ꓢ ꓡꓰ ꓬꓲ ꓒꓬꓱꓽ ꓒꓳꓹ ꓗꓷ ꓕꓱ ꓡꓱ ꓐꓯˍ ꓥ꓿ ꓢꓲ ꓒꓽ ꓬꓰ-ꓢꓴ ꓠꓬꓲ ꓣꓳ ꓠꓲꓹ ꓒꓳꓹ ꓠꓲꓹ ꓙ ꓟ ꓡ ꓞꓳ ꓝꓴꓲ ꓙꓳ ꓢꓴ ꓦꓰꓼ ꓖꓳ ꓗꓪ ꓦꓱꓽ ꓡ ꓟ ꓕꓱ ꓟ ꓠꓬꓲ ꓪꓴ-ꓢ ꓬꓲ ꓮ ꓟꓬ ꓟꓽ ꓞꓲ ꓠꓵˍ ꓟ ꓠꓵ ꓠꓲꓹ ꓑꓳꓸ ꓓꓴ ꓬꓲ ꓣꓱꓽ ꓛꓰ ꓑꓳꓸ ꓓꓴ ꓣꓳ ꓔꓯ ꓖꓶ ꓩꓴ ꓡ ꓟ ꓑꓶꓸ ꓓꓴ ꓮ ꓟꓬ ꓟꓽ ꓞꓲ ꓪꓴ-ꓢ ꓣꓱꓽ ꓛꓰ ꓠꓯ ꓣꓳ ꓐꓱ ꓶ ꓕꓱ ꓡꓱ ꓟꓶ ꓡꓰ ꓠꓬꓲ ꓮ ꓟꓬ ꓟꓽ ꓞꓲ ꓠꓲꓹ ꓗꓪ ꓫꓵ ꓓꓴ ꓙꓳˍ ꓥ꓿ ꓚꓴ ꓒꓯꓹ ꓐꓴ ꓟꓸ ꓟꓲ ꓕꓲ ꓝꓲꓸ ꓵˍ ꓥꓳ꓿ 1 ꓒꓲ-ꓕꓱ ꓕꓳ ꓶ 2 ꓕꓱ 24 ꓝꓲꓸ꓾ 1 ꓒꓲ-ꓕꓱ ꓕꓳ ꓶ 2 ꓕꓱ 24 ꓝꓲꓸ ꓗꓸ ꓠꓯꓸ ꓢꓲ ꓗꓪ ꓐꓯ ꓓꓳ ꓬꓰ ꓡꓯ ꓥ꓿ ꓣꓳ ꓠꓬ ꓝꓴꓲ ꓔꓯ ꓟꓳꓸ ꓫꓵꓻ ꓞꓹ ꓢꓲ ꓙꓲꓻ ꓫꓬ ꓟ ꓠꓯꓸꓼ ꓗꓪ ꓢꓯꓸ ꓔꓬ ꓐ ꓡ ꓠꓹ ꓟ ꓬꓲ ꓡꓰ ꓡꓯꓼ ꓐꓳ ꓔꓶꓸ ꓓꓴ ꓗꓪ ꓣꓳ ꓝꓴꓲ ꓟꓯꓻ ꓙ ꓗꓷꓳ꓿ ꓖꓳ ꓡꓱ ꓢꓲ ꓬꓲ ꓔꓯ ꓓꓶꓽ ꓐꓴ ꓙꓲꓽ ꓡꓰˍ ꓟ ꓗꓪ ꓐꓰ ꓠꓴ ꓪꓽ ꓓꓻ ꓡꓰꓳ꓿ ꓕꓲ ꓗꓪ ꓐꓯ ꓠꓬ ꓣꓳ ꓠꓬ ꓝꓴꓲ ꓗꓪ ꓫꓵꓻ ꓞꓹ ꓢꓴ ꓥꓳ ꓙꓳ꓿ ꓖꓳ ꓡꓱ ꓥ ꓟꓲ ꓖꓳ ꓗꓪ ꓐꓰ ꓡꓲꓹ ꓡ ꓠꓹ ꓟ ꓙꓲꓻ ꓫꓬ ꓢꓴ ꓒꓬꓱꓼ ꓡ ꓠꓹ ꓟ ꓐꓱ ꓡꓯꓼ ꓐꓳ ꓔꓶꓸ ꓓꓴ ꓗꓪ ꓣꓳ ꓐꓱ ꓝꓴꓲ ꓟꓯꓻ ꓙ ꓗꓷꓳ ꓕꓱ ꓡꓱ ꓐꓯˍ꓿ ꓟꓲ ꓠꓯ ꓡ ꓞꓳ ꓮꓽ ꓟˍ ꓟꓲ ꓟꓽ ꓐ ꓡ ꓟ꓾ ꓮꓽ ꓟˍ ꓟꓲ ꓬꓰ ꓟꓽ ꓗꓴˍ ꓟ꓾ ꓮꓽ ꓟˍ ꓟꓲ ꓬꓰ ꓟꓽ ꓚꓬꓹ ꓟ ꓟꓬꓱꓽ ꓢꓲ ꓒꓽ ꓬꓰ-ꓢꓴ ꓙꓲ-ꓢꓴ ꓠꓬ ꓠꓴ ꓐꓲ ꓥꓪ ꓝꓴꓲ ꓑꓶꓸ ꓓꓴ ꓫꓵꓽ ꓙ ꓗꓷꓳ꓿ ꓣꓳ ꓜꓲ ꓠꓯꓸꓼ ꓗꓪ ꓕꓲ ꓧꓪꓹ ꓧꓪ ꓣꓳ ꓔꓯ ꓬꓰ ꓙ ꓡ ꓢꓴ ꓮꓽ ꓘꓶꓸ ꓓꓽ ꓟ ꓬꓰ ꓙ ꓡ ꓢꓴ ꓣꓳ ꓔꓯ ꓣꓳ ꓟꓲ ꓡꓰ ꓛꓵꓽ ꓟꓽ ꓟꓲ ꓡꓰ ꓚꓰꓼ꓿ ꓥꓪ ꓧꓶꓸ ꓕꓯ ꓕꓳ ꓐꓯ ꓥꓪ ꓥꓪ ꓕꓳ ꓘꓳꓽ ꓔꓬ ꓟ ꓦꓬꓼ ꓠꓬꓲ ꓠꓯꓸꓼ ꓗꓪ ꓥꓪ ꓐꓳ ꓗꓸ ꓟ ꓒꓲꓼ ꓣꓳ ꓥꓪ ꓞꓲ ꓣꓳˍ ꓡꓯ ꓮꓽ ꓓꓵ ꓚꓲꓸ ꓟꓶˍ ꓐꓳ꓿ ꓪ ꓡꓯ ꓠꓬ ꓐꓳ ꓗꓸ ꓕꓲ ꓪꓴꓽ ꓟ ꓒꓲꓼ ꓣꓳ ꓢꓲꓹ ꓐꓳ ꓗꓸ ꓥ ꓡꓯ ꓓꓰ ꓢꓳꓹ ꓥ ꓡꓯ꓿ ꓖꓳ ꓦꓬꓼ ꓠꓬꓲ ꓗꓪ ꓮ ꓡꓳ ꓥꓪ ꓟ ꓡꓲ ꓬꓰ ꓠꓬꓲ ꓟꓲ ꓕꓳ ꓟꓽ ꓧꓪꓸ ꓡꓰꓳ꓿ ꓥꓪ ꓠꓬ ꓥꓪ ꓟ ꓥꓪ ꓟꓽ ꓓꓳ ꓮ ꓡꓲ ꓬꓰ ꓮ ꓡꓯ ꓖꓴ ꓢꓲ ꓮ ꓓꓳ ꓕꓲ ꓪꓽ ꓡ ꓢꓲ ꓐꓯ ꓢꓲ ꓕꓲ ꓪꓯꓼ ꓡꓰ ꓐꓯ ꓥꓳ꓿ ꓦꓯꓸ ꓒꓴꓽ ꓢꓴ ꓠꓽ ꓕꓲ ꓪꓯꓼ ꓡꓰ ꓐꓯ ꓪꓴꓸ ꓡꓯ ꓟꓽ ꓒꓴ ꓗꓹꓳ꓿ ꓕꓱ ꓡꓱ ꓛꓲ ꓤ ꓐꓳ ꓠ ꓡꓰ ꓖꓼ ꓕꓲ ꓗꓹ ꓖꓶ ꓡ꓿ ꓥꓪ ꓠꓬꓲꓸ ꓟꓲ ꓗꓪ ꓛꓲ ꓬꓲ ꓔꓯ ꓟꓽ ꓟꓲ ꓡꓰ꓿ ꓖꓳ ꓡꓱ ꓠꓬꓲ ꓣꓳ ꓔꓯ ꓖꓶ ꓡ ꓢꓴ ꓕꓲ ꓣꓳ ꓔꓯ ꓣꓳ ꓖꓶ ꓟꓽ ꓟꓲ ꓡꓰ꓿ ꓫꓸ ꓟꓳ ꓠꓲꓽ ꓐꓯ ꓟ ꓕꓱ ꓟ ꓐꓱ ꓫꓵ꓿ ꓖꓳ ꓠꓬꓲ ꓟꓲ ꓢꓲ ꓒꓽ ꓪꓴ-ꓢ ꓬꓲ ꓤ ꓔꓲ ꓣꓳ ꓐꓱ ꓡ ꓢꓲ ꓠꓲ ꓕꓲ ꓗꓷ ꓫꓴ ꓣꓳ ꓟ ꓟꓲ ꓣꓳ ꓐꓱ ꓫꓸ ꓙ ꓟ ꓮ ꓟꓬ ꓟ ꓞꓲ ꓠ ꓜꓲꓽ ꓟ ꓟꓬꓱꓽ ꓕꓱ ꓡꓱ ꓬꓰ ꓗꓷ ꓕꓯ ꓣꓳ ꓢꓲ ꓒꓽ ꓔꓯ ꓮ ꓡꓲ ꓐꓯ ꓠꓽ ꓗ ꓫꓸ ꓟꓳ ꓐꓰ ꓐꓯ ꓠꓽ ꓗ ꓟ ꓬꓲ ꓓꓽ ꓟ ꓥꓳ꓿ ꓖꓳ ꓡꓱ ꓠꓬꓲ ꓣꓳ ꓝꓴꓲ ꓐꓱ ꓶ ꓬꓲ ꓠꓬ ꓟꓯꓻ ꓙ ꓗꓷ ꓟ ꓑꓶꓸ ꓓꓴ ꓮ ꓡꓲ ꓐꓯ ꓕꓲ ꓗꓪ ꓢꓳ ꓣꓳ ꓗꓷ ꓟ ꓠꓯꓸꓼ ꓗꓪ ꓕꓲ ꓗꓪ ꓬꓲ ꓔꓯ ꓓꓶꓽ ꓗꓷ ꓙꓳ꓾ ꓬꓲ ꓔꓯ ꓘꓶꓻ ꓙꓲ ꓗꓷ ꓙꓳ꓾ ꓖꓳ ꓟ ꓗꓪ ꓐꓰ ꓣꓳ ꓓꓻ ꓡꓰ ꓟꓶꓽꓳ꓿ ꓠꓬꓲꓸ ꓟꓲ ꓣꓳ ꓠꓬ ꓢꓲ ꓒꓽ ꓬꓰ-ꓢꓴ ꓗꓪ ꓐꓰ ꓣꓳ ꓔꓯ ꓮ ꓟꓬ ꓟꓽ ꓞꓲ ꓒꓽ ꓟ ꓬꓲ ꓣꓱꓽ ꓛꓰ ꓠꓯꓸꓼ ꓗꓪ ꓣꓳ ꓔꓯ ꓔꓬ ꓙꓳ ꓢꓲ ꓣꓳ ꓠꓬ ꓧꓪ ꓡꓰ ꓟ ꓣꓳ ꓠꓬ ꓟꓬ ꓟꓽ ꓞꓲ ꓠꓲꓹ ꓘꓪ ꓫꓵ ꓓꓴ ꓣꓳ ꓠꓬ ꓟꓬ ꓟꓽ ꓞꓲ ꓗꓹ ꓛꓲ ꓓꓴ ꓣꓱꓽ ꓛꓰ ꓢꓲ ꓒꓽ ꓬꓰ-ꓢꓴ ꓖꓶ ꓡ ꓥ ꓐꓯ ꓟ ꓔꓯ ꓣꓳ ꓙꓽ ꓜꓲ ꓕꓯ ꓳ ꓕꓲ ꓟ ꓥ ꓐꓯ ꓡꓯ꓿ ꓣꓳ ꓖꓳ ꓙꓽ ꓜꓲ ꓕꓯ Okay, I see ꓐꓯ ꓟ ꓡꓯ ꓥ꓾ ꓧꓳꓽ ꓒꓴ ꓥꓳ ꓡꓰ ꓐꓯ ꓟ ꓡꓯ ꓥ꓾ I see, I see ꓐꓯ ꓟ꓿ ꓠꓬꓲꓸ ꓟꓲ ꓢꓲ ꓒꓽ ꓣꓱꓽ ꓛꓰ ꓕꓯ ꓟ ꓣꓳ ꓙꓽ ꓜꓲ ꓕꓯ I see ꓐꓯ ꓢꓴ ꓙꓽ ꓜꓲ ꓢꓴ ꓠꓬ ꓮ ꓡꓲ ꓥ ꓟꓲ ꓢꓲ ꓒꓽ ꓔꓯ ꓠꓲꓹ ꓠꓵ ꓟ ꓠꓲꓹ ꓟ ꓗꓪ ꓬꓲ ꓔꓯ ꓫꓸ ꓟꓳ ꓠꓹ ꓟ ꓣꓳ ꓠꓯꓸꓼ ꓗꓪ ꓣꓳ ꓡ ꓝꓲ ꓡꓯ ꓐꓯ ꓢꓲ ꓠꓲ ꓠꓬꓲꓸ ꓟꓲ ꓢꓲ ꓒꓽ ꓘꓶꓽ ꓫꓵ ꓔꓯ ꓟꓳꓸ ꓗꓳꓸ ꓙꓲꓽ ꓙꓳ ꓢꓲ ꓟꓸ ꓟꓲ ꓗꓪ ꓐꓰ ꓕꓲ ꓖꓶ ꓕꓲ ꓘꓶꓽ ꓢꓯꓼ ꓖꓶ ꓟ ꓕꓲ ꓗꓪ ꓛꓲ ꓥꓳ ꓥ꓿ ꓪꓽ ꓘꓴ ꓩꓴ ꓡ ꓠꓲ ꓙꓲ-ꓢꓴ ꓠꓲꓹ ꓟ ꓗꓪ ꓓꓵꓽ ꓙꓽ ꓡꓯ ꓕꓲ ꓗꓪ ꓐꓰ ꓪꓽ ꓘꓴ ꓩꓴ ꓡ ꓥꓳ꓿ ꓦ ꓡꓱ ꓡꓴ ꓬ ꓪꓴ-ꓢ꓾ ꓥꓪ ꓠꓴ ꓐꓱ ꓶ ꓧꓪꓸ ꓡꓰ ꓢꓴ ꓕꓲ ꓣꓳ ꓟꓲꓸ ꓙꓬ ꓗꓪ ꓔꓷꓹ ꓡꓳ ꓬꓰ ꓢꓲ ꓥꓪ ꓠꓴ ꓐꓱ ꓶ ꓫꓴꓹ ꓣꓴˍ ꓟ ꓟꓸ ꓟꓲ꓾ ꓥꓪ ꓠꓴ ꓐꓱ ꓶ ꓚꓲꓸ ꓣꓴˍ ꓟ ꓙ ꓖꓴ ꓔꓯ ꓕꓱ ꓡꓱ ꓐꓰ ꓥꓪ ꓠꓴ ꓔꓯ ꓢꓷꓸ ꓡ ꓝꓲ ꓠꓬꓲ ꓫꓵˍ ꓟꓳ꓿ ꓮꓽ ꓠꓱ ꓗꓪ ꓟ ꓟꓬ ꓢꓶꓽ ꓗꓪ ꓐꓰ ꓢꓷꓸ ꓙ ꓟꓳ ꓙ ꓗꓷ ꓟ꓾ ꓡꓯꓼ ꓒꓯꓹ ꓗꓪ ꓐꓰ ꓫꓱꓽ ꓢꓲ ꓢꓷꓸ ꓙ ꓟꓳ ꓙ ꓗꓷ ꓟ ꓝꓲ ꓓꓴ ꓐꓴ ꓐꓯ ꓘꓶꓽ ꓠꓬ ꓥꓪ ꓠꓴ ꓐꓱ ꓶ ꓙꓵꓻ ꓠꓲꓹ ꓗꓸ ꓛꓲ ꓒꓬꓱꓼ ꓡ ꓝꓲ ꓡꓯ꓿ ꓢꓲ ꓒꓽ ꓬꓰ-ꓢꓴ ꓠꓴ ꓮ ꓡꓲ ꓐꓰ ꓟꓬꓱꓽ ꓬꓰ ꓗꓷ ꓟ ꓠꓬ ꓥꓪ ꓠꓴ ꓐꓱ ꓶ ꓮ ꓡꓲ ꓥ ꓟꓲ ꓢꓷꓸ ꓖꓴ ꓟꓽ ꓓ꓿ ꓠꓴ ꓥꓪ ꓠꓴꓽ ꓐꓱ ꓶ ꓠꓲꓹ ꓠꓵˍ ꓟ ꓑꓶꓸ ꓓꓴ ꓥꓳ꓿ ꓥꓪ ꓠꓴꓽ ꓔꓯ ꓫꓱꓸ ꓤˍ ꓟ ꓑꓶꓸ ꓓꓴ ꓥꓳ꓿ ꓐꓹ ꓐꓽꓳ꓾ ꓠꓬꓲ ꓟꓲ ꓥꓪ ꓠꓴꓽ ꓟꓲ ꓠꓯ ꓡ ꓞꓳ ꓠꓽ ꓕꓲ ꓠꓬꓲ ꓜꓳꓽˍ ꓟꓲ ꓕꓲ ꓠꓬꓲ ꓛꓬꓻ ꓗꓷ ꓢꓴ ꓥꓳ꓿ ꓠꓲꓹ ꓦꓯꓸˍ ꓟ꓾ ꓠꓲꓹ ꓖꓴˍ ꓟ꓾ ꓟꓽ ꓙꓲ ꓟꓽ ꓜꓳꓽˍ ꓟ ꓥꓪ ꓠꓴꓽ ꓠꓯꓸꓼ ꓗꓪ ꓐꓲ ꓞꓹ ꓡꓳ꓿ ꓥꓪ ꓠꓴꓽ ꓝꓴꓲ ꓔꓯ ꓖꓼ ꓖꓶ ꓬꓰ ꓖꓶ ꓙ ꓡꓯ꓿ ꓢꓲ ꓒꓽ ꓫꓵꓽ ꓗꓪ ꓐꓰ ꓥꓪ ꓠꓴꓽ ꓔꓯ ꓞꓲꓽ ꓖꓶ ꓡ ꓢꓲ ꓥꓪ ꓠꓴꓽ ꓞꓳ ꓙꓳ ꓚꓱꓹ ꓗꓪ ꓦꓰꓼ ꓔꓲ ꓡꓰ ꓝꓲ ꓡꓯ꓿ ꓥꓪ ꓠꓴꓽ ꓞꓳ ꓙꓳ ꓚꓱꓹ ꓗꓪ ꓢꓲ ꓒꓽ ꓐꓱ ꓶ ꓢꓯꓸ ꓔꓬ ꓟ ꓗꓪ ꓡꓯꓼ ꓫꓵ ꓦꓰꓼ ꓕꓶꓻ ꓡꓰ ꓝꓲ ꓡꓯ꓿ ꓙꓵꓻ ꓠꓲꓹ ꓪꓴꓽ ꓡ ꓝꓲ ꓕꓲ ꓣꓳ ꓐ ꓗꓪ ꓗꓷ ꓫꓵꓽ ꓜꓽ ꓢꓴ ꓥ ꓔ ꓑꓳꓸ ꓠꓬꓲ ꓪꓴ-ꓢ ꓥꓪ ꓠꓴꓽ ꓔꓯ ꓮꓽ ꓘꓶꓻ ꓛꓲ ꓠꓲꓹ ꓠꓵ ꓢꓲ ꓢꓲ ꓒꓽ ꓬꓰ-ꓢꓴ ꓥꓪ ꓠꓴꓽ ꓐꓱ ꓶ ꓮꓽ ꓘꓶꓻ ꓛꓲ ꓫꓸ ꓙꓵ ꓗꓷ ꓟ ꓔꓯ ꓕꓱ ꓟ ꓠꓽ ꓗꓸ ꓚꓲ ꓥꓳ ꓐꓰ ꓜꓽ ꓢꓲ ꓓꓳ ꓢꓲ ꓘꓳ ꓣꓴ ꓢꓴ ꓥ ꓔ ꓑꓳꓸ ꓠꓯꓸꓼ ꓗꓪ ꓠꓬꓲ ꓶꓼ ꓙꓳ ꓫꓱꓹ ꓙꓳˍ ꓟ ꓡꓳ ꓗꓷ ꓒꓬꓱꓼ ꓡ ꓝꓲ ꓡꓯ꓿ ꓶꓼ ꓥꓳ ꓙꓱ ꓖꓶ ꓡꓯ ꓫꓸ ꓟꓳ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ ꓠꓬꓲ ꓠꓸ ꓡꓯ ꓥ꓿